ꓕꓱ ꓡꓱ ꓢꓯꓼ ꓐꓽ ꓬꓰˍ ꓟ ꓗꓪ ꓐꓰ ꓠꓻ ꓐꓽ ꓢ ꓐꓰ ꓐꓯˍ ꓟ ꓮ ꓶ ꓐꓱ ꓐꓱˍ ꓟ ꓟꓲ ꓕꓯ ꓥ ꓟꓲ ꓟꓽ ꓫꓬꓼ ꓡ ꓢꓲ ꓮꓽ ꓘꓶꓸ ꓥ ꓟꓲ ꓦꓬꓼ ꓔꓱ ꓫꓱ ꓐꓰ ꓐꓯˍ ꓟ ꓕꓱ ꓟ ꓔꓯ ꓥ ꓟꓲ ꓗꓳꓹ ꓬꓰ꓿ ꓖꓳ ꓠꓬ ꓡ ꓞꓳ ꓕꓱ ꓟ ꓠꓬ ꓕꓱ ꓮ ꓶ ꓐꓱˍ ꓟ ꓬꓲ ꓚꓱꓹ ꓐꓯˍ ꓟ ꓠꓬ ꓧꓪꓸ ꓛꓲˍ ꓡ ꓐꓰ ꓐꓯ ꓠꓬ ꓧꓪꓸ ꓛꓲ ꓟꓽ ꓧꓪꓸ ꓛꓲ ꓡ ꓐꓰ ꓐꓯ ꓕꓯ ꓠꓬ ꓬꓲꓼ ꓔ ꓖꓴ ꓗꓪ ꓬꓲꓼ ꓔ ꓔꓬ ꓟ ꓬꓲ ꓚꓱꓹ ꓥ ꓡꓳ꓿ ꓖꓳ ꓠꓬ ꓕꓱ ꓡꓱ ꓬꓲ ꓚꓱꓹ ꓕꓱ ꓟ ꓠꓬ ꓦ ꓒꓲ-ꓡꓲ-ꓒꓲ-ꓬ ꓐꓯ ꓟ ꓕꓱ ꓘꓴ ꓜꓲ ꓞꓳ ꓦꓬꓼ ꓠꓬꓲ ꓕꓱ ꓟ ꓛꓲ ꓬꓰ ꓟ ꓥ ꓡꓳ꓿ ꓖꓳ ꓠꓬ ꓘꓴ ꓜꓲ ꓞꓳ ꓦꓬꓼ ꓠꓬꓲ ꓕꓱ ꓟ ꓗꓪ ꓠꓬ ꓝꓮꓲ ꓝꓸ ꓢꓲ ꓠꓲ ꓪꓴ-ꓢ ꓦ ꓡꓱ ꓚꓱꓹ ꓕꓱ ꓟ ꓗꓪ ꓮ ꓕꓱ ꓡꓱ ꓐꓰ ꓟꓲ ꓠꓯ ꓙꓱꓽ ꓙꓱ ꓠꓲ ꓦꓬꓴ ꓚꓬꓼ ꓔ ꓟ ꓦ ꓡꓱ ꓚꓱ ꓕꓱ ꓡꓱ ꓫꓵꓽ ꓦ ꓗꓪ ꓖꓴ ꓪꓴꓽ ꓟ ꓦ ꓡꓱ ꓚꓱ ꓦꓬꓴ ꓚꓬꓼ ꓔ ꓟ ꓕꓱ ꓟ ꓠꓬ ꓟꓽ ꓥ ꓐꓰ ꓐꓯ ꓢꓲ ꓠꓲ ꓦ ꓡꓱ ꓚꓱ ꓕꓱ ꓟ ꓔꓯ ꓧꓪ ꓟꓲ ꓠꓬꓲ ꓟ ꓗꓪ ꓐꓰ ꓟ-ꓔꓲ-ꓡꓴ-ꓔ ꓐꓯ ꓟ ꓟꓸ ꓒ ꓕꓲ ꓣꓳ ꓠꓬ ꓬꓲ ꓪꓴꓸ ꓔꓴ ꓡ ꓟ ꓥ ꓡꓳ꓿ ꓬꓲ ꓡꓰ ꓬꓲ ꓪꓴꓸ ꓔꓴ ꓡ ꓢꓲ ꓠꓲ ꓦ ꓡꓱ ꓚꓱ ꓕꓱ ꓟ ꓗꓪ ꓬꓲ ꓠꓬ ꓕꓱ ꓦꓬꓼ ꓔꓱ ꓫꓵ ꓗꓪ ꓠꓬ ꓟꓸ ꓟꓲ ꓕꓳ ꓑꓶ ꓥ ꓔꓯ ꓥ ꓟꓲ ꓟꓽ ꓵ ꓝꓲ ꓕꓱ ꓡꓱ ꓗꓷ ꓬꓰ ꓡꓳ꓿ ꓖꓳ ꓠꓬ ꓕꓱ ꓕꓱ ꓮ ꓶ ꓐꓵ ꓚꓱ ꓐꓯ ꓟ ꓕꓱ ꓠꓯꓼ ꓠꓯꓼ ꓧꓪꓸ ꓛꓲ ꓟꓽ ꓧꓪꓸ ꓛꓲ ꓐꓰ ꓐꓯˍ ꓟ ꓕꓱ ꓟ ꓗꓪ ꓠꓬ ꓟ-ꓔꓲ-ꓡꓴ-ꓔ ꓐꓯˍ ꓟ ꓟꓸ ꓒ ꓕꓲ ꓣꓳ ꓠꓬ ꓟꓸ ꓟꓲ ꓑꓷꓽ ꓕꓱ ꓟ ꓬꓲ ꓚꓰ ꓕꓱ ꓟ ꓬꓲ ꓧꓪ ꓢꓲ ꓠꓲ ꓟꓲ ꓪꓽ ꓬꓰ ꓢꓲ ꓠꓲ ꓖꓳ ꓗꓪ ꓐꓰ ꓮ ꓣꓳ ꓠꓽ ꓦ ꓡꓱ ꓚꓱꓹ ꓗꓪ ꓮꓽ ꓘꓶꓸ ꓦꓬꓴ ꓚꓬꓼ ꓔ ꓐ ꓦ ꓗꓪ ꓖꓴ ꓪꓴꓽ ꓟ ꓗꓷ ꓬꓰ ꓔꓬ ꓐ ꓖꓳ ꓟ ꓑꓳꓸ ꓓꓴ ꓦ ꓡꓱ ꓚꓱꓹ ꓕꓱ ꓟ ꓠꓬ ꓟꓽ ꓔꓱꓹ ꓕꓱ ꓟ ꓠꓬ ꓔꓱꓹ ꓡꓳ ꓐꓰ ꓐꓯ ꓢꓲ ꓠꓲ ꓟ-ꓔꓲ-ꓡꓴ-ꓔ ꓡꓰ ꓬꓲ ꓠꓬ ꓬꓲ ꓪꓴꓸ ꓔꓴ ꓢꓲ ꓠꓲ ꓦꓰꓼ ꓔꓴ ꓡ ꓟ ꓥ ꓡꓳ꓿ ꓖꓳ ꓗꓪ ꓐꓰ ꓪꓴ-ꓢ ꓦ ꓡꓱ ꓢꓴ ꓕꓲ ꓐꓱ ꓠꓬ ꓧꓪꓸ ꓛꓲ ꓡ ꓧꓪꓸ ꓛꓲ ꓡ ꓢꓲ ꓠꓲ ꓬꓲ ꓪꓽ ꓠꓬ ꓖꓳ ꓦꓬꓼ ꓠꓬꓲ ꓗꓪ ꓠꓬ ꓡ ꓞꓳ ꓒꓬꓼ ꓟꓬ ꓟꓬ ꓞꓲ ꓬꓲ ꓪꓽ ꓪ ꓡꓳ꓿ ꓖꓳ ꓟ ꓑꓳꓸ ꓓꓴ ꓡ ꓞꓳ ꓐꓰ ꓐꓯˍ ꓟ ꓠꓬ ꓙꓴˍ ꓡꓳ꓿ ꓖꓳ ꓟ ꓑꓳꓸ ꓓꓴ ꓙꓴ ꓢꓲ ꓠꓲ ꓑꓬ ꓢꓲ ꓠꓲ ꓟꓸ ꓟꓲ ꓚ ꓟ ꓦꓬꓼ ꓠꓬꓲ ꓥ ꓡꓳ꓿ ꓖꓳ ꓦꓬꓼ ꓠꓬꓲ ꓗꓪ ꓐꓰ ꓝꓮꓲ ꓕꓲ ꓝꓸ ꓠꓬ ꓡ-ꓪꓴ-ꓓꓲ-ꓫꓲ-ꓬ ꓐꓰ ꓐꓯˍ ꓟ ꓮ ꓟꓶ ꓦꓬꓼ ꓠꓬꓲ ꓕꓱ ꓟ ꓗꓪ ꓛꓲ ꓡ ꓔꓬ ꓟ ꓥ ꓡꓳ꓿ ꓮ ꓟꓶ ꓡ-ꓪꓴ-�ꓲ-ꓫꓲ-ꓬ ꓐꓰ ꓐꓯˍ ꓟ ꓠ ꓐꓽ ꓡꓲ ꓐꓰ ꓐꓯˍ ꓟ ꓘꓴ ꓜꓲ ꓞꓳ ꓦꓬꓼ ꓠꓬꓲ ꓕꓱ ꓟ ꓗꓪ ꓠꓬ ꓕꓱ ꓟ ꓔꓯ ꓜꓽ ꓜꓲꓼ ꓬꓰ ꓢꓲ ꓠꓲ ꓮꓽ ꓙꓵ ꓧꓪꓸ ꓛꓲ ꓡ ꓢꓲ ꓠꓲ ꓮ ꓟꓶ ꓕꓱ ꓡ-ꓪꓴ-�ꓲ-ꓫꓲ-ꓬ ꓐꓰ ꓐꓯˍ ꓟ ꓘꓴ ꓜꓲ ꓞꓳ ꓦꓬꓼ ꓠꓬꓲ ꓠꓬ ꓬꓲ ꓝꓲꓸ ꓐꓰ ꓶꓼ ꓥꓳ ꓫꓱꓹ ꓥꓳ ꓬꓰ ꓔꓬ ꓢꓴ ꓕꓲ ꓜꓴꓻ ꓕꓲ ꓜꓴꓻ ꓙꓳˍ ꓡꓳ꓿ ꓶꓼ ꓥꓳ ꓫꓱꓹ ꓥꓳ ꓟꓽ ꓬꓰ ꓬꓰ ꓐꓰ ꓕꓱ ꓮ ꓶꓸ ꓐꓴ ꓙꓵꓹ ꓠꓲ ꓦꓬꓴ ꓚꓬꓼ ꓢꓲ ꓠꓲ ꓬꓲꓼ ꓟꓶ ꓕꓳ ꓔꓬ ꓟ ꓕꓲ ꓜꓴꓻ ꓙꓳˍ ꓡꓳ꓿ ꓗꓪ ꓠꓬ ꓠꓬꓲꓸ ꓠꓬꓲ ꓣꓳ ꓘꓴ ꓜꓲ ꓞꓳ ꓠꓬꓲꓸ ꓠꓬꓲ ꓣꓳ ꓪꓴ-ꓢ ꓦ ꓡꓱ ꓢꓴ ꓠꓬ ꓮ ꓶꓸ ꓐꓴ ꓙꓵꓹ ꓐꓰ ꓐꓯˍ ꓟ ꓬꓲꓼ ꓟꓶ ꓕꓳ ꓔꓬ ꓟ ꓗꓪ ꓦꓬꓴ ꓚꓬꓼ ꓢꓲ ꓠꓲ ꓬꓲꓼ ꓟꓶ ꓕꓳ ꓔꓬ ꓡ ꓟꓽ ꓥ ꓠꓬ ꓧꓪꓸ ꓛꓲ ꓢꓲ ꓠꓲ ꓶꓼ ꓓꓳ ꓫꓱꓹ ꓓꓳ ꓬꓰ ꓢꓲ ꓠꓲ ꓪꓴ-ꓢ ꓬꓯꓼ ꓡ ꓠꓹ ꓟ ꓔꓯ ꓦꓴ ꓠꓬꓹ ꓔꓬ ꓟ ꓘꓴ ꓜꓲ ꓞꓳ ꓪꓴ-ꓢ ꓦ ꓡꓱ ꓢꓴ ꓥ ꓡ ꓐꓰ ꓐꓯˍ ꓟ ꓠꓬ ꓚꓲ ꓛꓬ ꓚꓲ ꓚꓲ ꓛꓬ ꓢꓲ ꓣꓴ ꓫꓬꓹ ꓔꓱꓹ ꓣꓴ ꓠꓹ ꓟ ꓚꓲ ꓛꓬ ꓚꓲ ꓚꓲ ꓛꓬ ꓓꓵꓽ ꓙꓽ ꓖꓪ ꓠꓬꓲ ꓠꓹ ꓟ ꓬꓲ ꓚꓵ ꓥ ꓡꓳ ꓐꓰ ꓢꓯꓼ ꓖꓶ ꓠꓲꓹ ꓫꓵˍ ꓡꓳ꓿ ꓖꓳ ꓠꓬ ꓮ ꓟꓶ ꓬꓲ ꓚꓵ ꓠꓬ ꓕꓱ ꓡ-ꓪꓴ-ꓓꓲ-ꓫꓲ-ꓬ ꓘꓴ ꓜꓲ ꓞꓳ ꓥ ꓡꓳ꓿ ꓖꓳ ꓟ ꓑꓳꓸ ꓓꓴ ꓕꓱ ꓟ ꓗꓳꓹ ꓬꓰ ꓗꓷ ꓗꓸ ꓠꓯꓸ ꓕꓯ ꓠꓬ ꓟꓲ ꓕꓯ ꓫꓬꓼ ꓡ ꓥꓳ꓿ ꓖꓳ ꓠꓬ ꓬꓰ-ꓢꓴ ꓢꓲ ꓒꓽ ꓠꓬ ꓙꓱ ꓒ ꓡꓰ ꓐꓰ ꓬꓲ ꓔꓯ ꓦ ꓡꓱ ꓢꓴ ꓔꓯ ꓟꓵꓽ ꓪꓴꓽ ꓗꓪ ꓧꓳꓽ ꓔꓯ ꓬꓰ ꓥꓳ꓿ ꓖꓳ ꓟ ꓑꓳꓸ ꓓꓴ ꓠꓬꓲꓸ ꓠꓬꓲ ꓙꓱ ꓒ ꓐꓯˍ ꓟ ꓬꓰ-ꓢꓴ ꓢꓲ ꓒꓽ ꓣꓳ ꓔꓯ ꓧꓳꓽ ꓓꓯ ꓬꓰ ꓠꓹ ꓟ ꓐꓱ ꓶ ꓮꓽ ꓘꓶꓸ ꓠꓶꓽ ꓡ ꓔꓬ ꓥꓳ꓿ ꓣꓳ ꓠꓬ ꓟꓱꓸ ꓡꓱꓸ ꓟ ꓡꓰ ꓐꓰ ꓙꓽ ꓖꓶ ꓢꓲ ꓠꓲ ꓧꓪꓸ ꓛꓲꓽ ꓢꓲ ꓠꓲ ꓣꓳ ꓐꓱ ꓛꓵꓽ ꓔꓯ ꓣꓳ ꓬꓲ ꓝꓲꓸ ꓖꓪꓽ ꓢꓲ ꓠꓲ ꓢꓲ ꓠꓲ ꓙꓳˍ ꓟ ꓟꓱꓸ ꓡꓱꓸ ꓟ ꓢꓲ ꓠꓲ ꓙꓳˍ ꓟ ꓘꓴ ꓜꓲ ꓞꓳ ꓬꓰ ꓡꓯ ꓟꓲ ꓕꓯ ꓫꓬꓼ ꓡ ꓠꓹ ꓟ ꓬꓲ ꓚꓵ ꓠꓬ ꓮꓽ ꓘꓶꓸ ꓠꓶꓽ ꓡ ꓔꓬ ꓥꓳ ꓐꓰ ꓐꓯ ꓢꓲ ꓠꓲ ꓕꓱ ꓡꓱ ꓞꓳ ꓐꓲ ꓫꓬꓹ ꓢꓲ ꓠꓲ ꓘꓴ ꓜꓲ ꓞꓳ ꓙ ꓖꓴ ꓪꓴ-ꓢ ꓡꓰ ꓬꓰ-ꓢꓴ ꓢꓲ ꓒꓽ ꓔꓯ ꓟꓬ ꓖꓶ ꓔ ꓟ ꓟꓬ ꓞꓲ ꓡꓲ ꓫꓵ ꓠꓬꓲꓸ ꓠꓬꓲ ꓘꓴ ꓜꓲ ꓞꓳ ꓔꓯ ꓥ ꓟꓲ ꓕꓱ ꓟꓬ ꓞꓲ ꓡꓲ ꓫꓵ ꓖꓶ ꓔ ꓡꓳ꓿ ꓖꓳ ꓟ ꓑꓳꓸ ꓓꓴ ꓮ ꓟꓶ ꓡꓳꓹ ꓬꓰˍ ꓟ ꓟꓬ ꓞꓲ ꓠꓬ ꓮꓸ ꓫꓵ ꓥ ꓡꓳ꓿ ꓙꓱ ꓒ ꓟꓬ ꓞꓲ ꓣꓳ ꓔꓯ ꓖꓶ ꓔ ꓡꓳ꓿ ꓖꓳ ꓟ ꓑꓳꓸ ꓓꓴ ꓙꓱ ꓒ ꓠꓬ ꓛꓱꓽˍ ꓟ ꓟꓽ ꓙꓲ ꓟ ꓕꓱ ꓫꓵꓽ ꓗꓳ ꓡꓳ ꓗꓪ ꓬꓲ ꓠꓬ ꓟꓽ ꓗꓹ ꓛꓲ ꓙꓱ ꓒ ꓐꓲ ꓑꓯꓸ ꓕꓯ ꓠꓬ ꓮꓽ ꓘꓶꓸ ꓫꓬꓹ ꓟ ꓬꓲ ꓢꓯꓸ ꓔꓯ ꓣꓴ ꓙꓽ ꓢꓲ ꓠꓲ ꓟꓵꓽ ꓪꓴꓽ ꓗꓪ ꓗꓹ ꓛꓲˍ ꓟ ꓙꓱ ꓒ ꓥ ꓡꓳ꓿ ꓠꓬꓲꓸ ꓠꓬꓲ ꓣꓳ ꓪꓴ-ꓢ ꓦ ꓐꓲ ꓢꓴ ꓪꓴ-ꓢ ꓡ ꓞꓳ ꓐꓴ ꓐꓲ ꓑꓯꓸ ꓕꓯ ꓠꓬ ꓟꓲ ꓠꓯ ꓛꓲˍ ꓟ ꓐꓬ ꓟ ꓗꓪ ꓗꓹ ꓛꓲ ꓔꓬ ꓟ ꓙꓱ ꓒ ꓕꓽ ꓗꓷ ꓬꓰ ꓝꓲ ꓟꓵꓽ ꓪꓴꓽ ꓗꓪ ꓔꓬ ꓟ ꓗꓹ ꓛꓲˍ ꓟ ꓙꓱ ꓒ ꓒꓲꓼ ꓡ ꓝꓲ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓠꓬ ꓟꓵꓽ ꓪꓴꓽ ꓗꓪ ꓬꓰ-ꓢꓴ ꓢꓲ ꓒꓽ ꓠꓲ ꓡꓯꓼ ꓒꓯꓹ ꓝꓸ ꓠꓹ ꓟ ꓟꓱꓸ ꓡꓱꓸ ꓟ ꓥ ꓡꓳ꓿ ꓖꓳ ꓟ ꓑꓳꓸ ꓓꓴ ꓬꓲ ꓛꓵꓽ ꓔꓯ ꓗꓹ ꓛꓲˍ ꓟ ꓜꓽ ꓔꓬ ꓟ ꓡ ꓞꓳ ꓟ ꓥ ꓥ ꓐꓰ ꓟꓵꓽ ꓪꓴꓽ ꓗꓪ ꓗꓹ ꓛꓲˍ ꓟ ꓦ ꓗꓪ ꓪꓴ-ꓢ ꓔꓯ ꓥꓳ ꓡꓳꓸˍ ꓟ ꓙꓱ ꓒ ꓒꓲꓼ ꓡ ꓝꓲ ꓐꓰ ꓦ ꓗꓪ ꓜꓽ ꓜꓲꓼ ꓠꓹ ꓟ ꓐꓱ ꓖꓶ ꓕꓱ ꓡꓱ ꓞꓳ ꓐꓰ ꓫꓬꓹ ꓢꓲ ꓠꓲ ꓦ ꓗꓪ ꓢꓯꓼ ꓖꓶ ꓩꓴ ꓡ ꓟ ꓥ ꓡꓳ꓿ ꓖꓳ ꓟ ꓑꓳꓸ ꓓꓴ ꓦ ꓠꓸ ꓑꓳ ꓗꓪ ꓐꓰ ꓠ ꓠꓹ ꓢꓲ ꓠꓲ ꓦ ꓗꓪ ꓢꓯꓼ ꓪꓽ ꓒꓲꓼ ꓡ ꓝꓲ ꓕꓲ ꓤ ꓕꓲ ꓤ ꓟꓸ ꓟꓲ ꓧꓪꓽ ꓖꓶ ꓢꓲ ꓔꓯ ꓥ ꓟꓲ ꓪꓴ-ꓢ ꓶꓽ ꓥꓳ ꓙꓱ ꓖꓶ ꓝꓲ ꓟꓴꓽ ꓗꓪ ꓡꓯꓼ ꓫꓴ ꓕꓲ ꓡꓰ ꓐꓯ ꓟꓴ ꓪ ꓝꓲ꓿